ꓠꓲꓹ ꓠꓹ ꓟ ꓬꓲꓼ ꓤ ꓠꓬꓲ ꓤ ꓐꓴ꓾ ꓮꓽ ꓙꓵ ꓢꓴ ꓧꓪ ꓪꓴ-ꓢ ꓠꓬ ꓮ-ꓐ-ꓡ-ꓦ ꓔꓯ ꓮ ꓡꓲ ꓐꓯ ꓐꓯ ꓠꓬ꓾ ꓠꓴ ꓔꓬ ꓟ ꓗꓴꓷꓼ꓾ ꓠꓴ ꓔꓬ ꓟ ꓔꓬ ꓖꓴ꓾ ꓠꓴ ꓔꓬ ꓟ ꓘꓹ ꓐꓰ꓾ ꓠꓴ ꓔꓬ ꓟ ꓦꓲ꓾ ꓠꓴ ꓫꓵꓽ ꓤ ꓧꓪ ꓤ ꓮꓽ ꓙꓵ ꓔꓯ ꓡꓳ ꓒꓰ ꓢꓲ ꓠꓬꓲ ꓥꓪ ꓡꓰ ꓟꓳꓸ ꓖꓶˍ ꓟ ꓗꓪ ꓙꓰ ꓐꓰ ꓮ-ꓐ-ꓡ-ꓦ ꓔꓯ ꓪꓴ-ꓢ ꓡꓰ ꓘꓴˍ ꓡꓳ꓿ ꓮ-ꓐ-ꓡ-ꓦ ꓠꓬ ꓪꓴ-ꓢ ꓐꓯ ꓘꓶ ꓔꓯ ꓠ ꓠꓹ ꓢꓲ ꓬꓲ ꓔꓬ ꓟ ꓝꓮꓲ ꓝꓲ꓾ ꓬꓲ ꓔꓬ ꓟ ꓦꓲ ꓐꓰ ꓬꓲ ꓫꓵꓽ ꓤ ꓧꓪ ꓤ ꓮꓽ ꓙꓵ ꓔꓯ ꓡꓳ ꓗꓷ ꓢꓲ ꓠꓬꓲ ꓐꓹ ꓐ ꓪꓴ-ꓢ ꓡꓰ ꓟꓳꓸ ꓖꓶˍ ꓟ ꓗꓪ ꓬꓲ ꓙꓰˍ ꓡꓳ꓿ ꓬꓲ ꓠꓬ ꓐꓹ ꓐ ꓪꓴ-ꓢ ꓬꓲ ꓔꓯ ꓮ ꓡꓲ ꓗꓪ ꓙꓰ ꓐꓯˍ ꓟ ꓬꓲ ꓟꓽ ꓢꓷꓸ꓾ ꓬꓲ ꓙꓰ ꓔꓬ ꓟ ꓥ ꓟꓲ ꓬꓲ ꓟꓽ ꓢꓷꓸ꓾ ꓬꓲ ꓢꓷꓸ ꓟ ꓠꓬ ꓪꓴ-ꓢ ꓔꓯ ꓙꓱˍ ꓟ ꓕꓲ ꓟ ꓡꓰ ꓢꓷꓸˍ ꓡꓳ꓿ ꓖꓳ ꓡꓱ ꓠꓬꓲ ꓪꓴ-ꓢ ꓡꓰ ꓪꓵꓼ ꓘꓶꓽ ꓖꓶ ꓔ ꓟ ꓔꓯ ꓬꓲ ꓙꓱˍ ꓡꓳ꓿ ꓪꓴ-ꓢ ꓠꓬ ꓟꓽ ꓗꓶꓸ꓾ ꓪꓴ-ꓢ ꓠꓬ ꓮ ꓕꓯˍ ꓟꓲ ꓬꓲ ꓔꓯ ꓠꓲꓹ ꓜꓳ ꓢꓴ ꓔꓯ ꓜꓲꓻ ꓟ ꓬꓰ ꓖꓶˍ ꓡꓳ ꓐꓯˍ ꓟ ꓬꓲ ꓙꓱˍ ꓡꓳ꓿ ꓖꓳ ꓡꓱ ꓠꓬꓲ ꓬꓲ ꓠꓬ ꓬꓲ ꓙꓳˍ ꓟ ꓮꓽ ꓙꓵ ꓔꓯ ꓡꓳ ꓗꓷ ꓢꓲ ꓠꓬꓲ ꓮ ꓡꓲ ꓗꓪ ꓥ ꓟꓽ ꓢꓷꓸ ꓟ ꓪꓴ-ꓢ ꓡꓰ ꓟꓳꓸ ꓖꓶ ꓙꓽ ꓖꓴ ꓙꓳˍ ꓟ ꓔꓯ ꓟꓳꓸ ꓬꓲ ꓙꓰˍ ꓡꓳ꓿ ꓖꓳ ꓡꓱ ꓠꓬꓲ ꓬꓲ ꓟꓶꓽ ꓗꓪ ꓠꓬ ꓬꓲ ꓠꓬ ꓪꓴ-ꓢ ꓡꓰ ꓟꓳꓸ ꓖꓶˍ ꓟ ꓗꓴꓷꓼ ꓗꓪ ꓬꓲ ꓞꓰꓻˍ ꓟ ꓟꓸ ꓟꓲ ꓢꓸ ꓠꓯ ꓠꓬ ꓣꓳ ꓐ ꓙꓽˍ ꓟ ꓥ ꓡꓳ꓿ ꓪꓴ-ꓢ ꓠꓬ ꓮ-ꓐ-ꓡ-ꓦ ꓔꓯ ꓘꓴˍ ꓟ ꓡꓰ ꓐꓰ ꓣꓳ ꓔꓯ ꓥ ꓟꓲ ꓘꓴ ꓔꓬ ꓡꓳ꓿ ꓣꓳ ꓮꓽ ꓠꓱ ꓕꓯ ꓪꓴ-ꓢ ꓔꓯ ꓟꓽ ꓢꓷꓸ ꓟ ꓦꓬꓼ ꓠꓬꓲ ꓗꓪ ꓟꓽ ꓥ ꓠꓬ ꓮꓽ ꓠꓱ ꓕꓯ ꓪꓴ-ꓢ ꓔꓯ ꓟꓽ ꓢꓷꓸ ꓟ ꓕꓲ ꓣꓳˍ ꓡꓰ ꓐꓰ ꓞꓳ ꓜꓴꓻ ꓙꓰˍ ꓟ ꓣꓳ ꓬꓲ ꓫꓱꓹ ꓣꓳ ꓓꓵꓽ ꓙꓽ ꓚꓱꓹ ꓮꓽ ꓙꓵ ꓔꓯ ꓡꓳ ꓗꓷ ꓢꓲ ꓠꓬꓲ ꓪꓴ-ꓢ ꓫꓱꓹ ꓪꓴ-ꓢ ꓡꓲꓽ ꓔꓯ ꓞꓳ ꓠꓹ ꓟ ꓣꓳ ꓔꓯ ꓬꓲꓼ ꓠꓬꓲꓸ ꓖꓶ ꓔꓬ ꓟ ꓥ ꓡꓳ꓿ ꓢ ꓠꓯ ꓠꓬ ꓠꓬꓲ ꓠꓹ ꓕꓲ ꓠꓹ ꓟ ꓙ ꓢꓲ ꓧꓪꓽ ꓢꓲ ꓦꓬꓼ ꓠꓬꓲ ꓗꓪ ꓕꓲ ꓡꓰ ꓐꓰ ꓞꓲ ꓡꓳ꓿ ꓪꓴ-ꓢ ꓠꓬ ꓕꓲ ꓠꓬꓲ ꓡꓰ ꓕꓲ ꓠꓬꓲ ꓬꓲ ꓔꓯ ꓠꓲꓹ ꓠꓵ ꓢꓴ ꓬꓲ ꓔꓯ ꓠꓲꓹ ꓜꓳ ꓒꓵꓽ ꓢꓴ ꓔꓯ ꓙꓽ ꓖꓴ ꓟꓳꓸ ꓖꓶ ꓔꓬ ꓡꓳ꓿ ꓮ-ꓐ-ꓡ-ꓦ ꓔꓯ ꓬꓲ ꓘꓴˍ ꓟ ꓡꓰ ꓐꓰ ꓣꓳ ꓮꓽ ꓙꓵ ꓢꓴ ꓔꓯ ꓥ ꓟꓲ ꓮꓽ ꓠꓱ ꓔꓯ ꓣꓳ ꓔꓬ ꓗꓳꓸ ꓙꓰ ꓟ ꓔꓬ ꓖꓴ ꓮꓽ ꓠꓱ ꓔꓯ ꓣꓳ ꓓꓵꓽ ꓙꓽ ꓗꓳꓸ ꓟ ꓓꓵꓽ ꓙꓽ ꓚꓱꓹ ꓔꓯ ꓡꓳ ꓗꓷ ꓠꓹ ꓟ ꓣꓳ ꓔꓯ ꓪꓴ-ꓢ ꓡꓰ ꓛꓲ ꓪꓽ ꓖꓶ ꓔꓬ ꓟ ꓥ ꓡꓳ꓿ ꓣꓳ ꓠꓬ ꓮ-ꓐ-ꓡ-ꓦ ꓫꓱ ꓫꓱ ꓡꓰ ꓐꓰ ꓣꓳ ꓦꓲ ꓣꓳ ꓗꓴꓷꓼ ꓣꓳ ꓡꓳ ꓔꓯ ꓡꓳ ꓒꓰ ꓠꓹ ꓟ ꓪꓴ-ꓢ ꓑꓯ ꓔꓬ ꓟ ꓟꓽ ꓥ꓿ ꓣꓳ ꓓꓵꓽ ꓙꓽ ꓚꓱꓹ ꓣꓳ ꓙꓲ ꓚꓱꓹ ꓟ ꓮꓽ ꓠꓱ ꓕꓯ ꓟ ꓡꓰ ꓐꓰ ꓟꓽ ꓥ ꓡꓰ ꓐꓰ ꓮ ꓟꓶ ꓙ ꓢꓲ ꓧꓪꓽ ꓢꓲ ꓦꓬꓼ ꓠꓬꓲ ꓗꓪ ꓗꓳꓸ ꓡ ꓟ ꓢꓲ ꓟꓽ ꓞꓲ ꓣꓳ ꓓꓵꓽ ꓙꓽ ꓚꓱꓹ ꓔꓯ ꓬꓲ ꓫꓱꓽ ꓗꓪ ꓐꓰ ꓪꓴ-ꓢ ꓔꓯ ꓗꓪ ꓙꓰ ꓠꓹ ꓟ ꓣꓳ ꓔꓯ ꓕꓲ ꓪꓴ-ꓢ ꓡꓰ ꓕꓳ ꓪꓽ ꓖꓶ ꓔ ꓟ ꓥ ꓡꓳ꓿ ꓣꓳ ꓶꓼ ꓓꓳ ꓫꓱꓹ ꓓꓳ ꓕꓳ ꓗꓪ ꓣꓳ ꓐ ꓙꓽ ꓪ ꓟ ꓢꓲꓽ ꓫꓬ ꓕꓳ ꓗꓪ ꓥ ꓟꓲ ꓢꓲ ꓒꓽ ꓬꓰ-ꓢꓴ ꓠꓬ ꓒꓲ-ꓕꓱ ꓬꓳ-ꓦ ꓐꓰ ꓬ-ꓗꓴ ꓔꓯ ꓟꓳꓸ ꓟ ꓪꓽ ꓝꓲ ꓗꓪ ꓧꓳꓽ ꓓꓯ ꓬꓰ ꓢꓲ ꓠꓬꓲ ꓬꓲ ꓶꓻ ꓒꓬꓱꓽ ꓑꓶ ꓡꓰ ꓟ ꓔꓯ ꓣꓳ ꓟꓳꓻ ꓪ ꓡꓳ꓿ ꓒꓲ-ꓕꓱ ꓠꓬ ꓢꓲ ꓒꓽ ꓬꓰ-ꓢꓴ ꓲ-ꓡꓲ-ꓬ ꓐꓰ ꓟꓳ-ꓫꓲ ꓔꓯ ꓒꓳꓹ ꓧꓪꓹ ꓛꓱꓽ ꓔꓬ ꓟ ꓢꓸ ꓕꓱ ꓔꓬ ꓟ ꓟꓳꓻ ꓡꓳ ꓐꓰ ꓣꓳ ꓵ ꓪ ꓡꓳ꓿ ꓖꓳ ꓡꓱ ꓠꓬꓲ ꓟꓴꓽ ꓗꓪ ꓪꓽ ꓝꓲ ꓖꓳ ꓟ ꓠꓬ ꓮꓽ ꓘꓶꓸ ꓗꓹ ꓞꓲꓽ ꓟ ꓮꓽ ꓘꓶꓸ ꓠꓲꓹ ꓒ ꓟ ꓪꓽ ꓝꓲ ꓒꓬꓱꓼ ꓡ ꓢꓲ ꓠꓬꓲ ꓬꓲ ꓠꓬ ꓪꓽ ꓝꓲ ꓕꓱ ꓟ ꓗꓪ ꓮ ꓕꓯˍ ꓟꓲ ꓔꓬ ꓠꓲꓹ ꓫꓵˍ ꓟ ꓠꓲꓹ ꓟ ꓓꓵꓽ ꓡ ꓡꓳ ꓐꓰ ꓣꓳ ꓢꓲꓽ ꓫꓬ ꓕꓳ ꓗꓪ ꓣꓳ ꓵ ꓪ ꓡꓳ꓿ ꓕꓱ ꓟ ꓠꓬ ꓮꓸ ꓫꓵ ꓔꓯ ꓐꓯ ꓟꓴ ꓖꓶ ꓡꓰ ꓡ꓿ ꓢꓲ ꓒꓽ ꓬꓰ-ꓢꓴ ꓠꓬ ꓬꓲ ꓝꓲ ꓓꓴ ꓐꓴ ꓕꓲ ꓡꓰ ꓐꓰ ꓬꓲ ꓪꓽ ꓐꓰ ꓕꓲ ꓪꓺꓼ ꓙꓲ ꓖꓴ ꓡ ꓖꓴ ꓗꓪ ꓕꓱ ꓡꓱ ꓐꓰ ꓙꓲ ꓔꓬ ꓡꓳ꓾ ꓡ ꓔꓬ ꓡꓳ꓾ ꓜꓽ ꓖꓴ ꓓꓳ ꓖꓴ ꓕꓱ ꓡꓱ ꓙꓲ ꓔꓬ ꓡꓳ꓿ ꓖꓳ ꓡꓱ ꓥ ꓟꓲ ꓕꓲ ꓗꓹ ꓕꓲ ꓧꓪ ꓠꓬ ꓬꓲ ꓪꓽ ꓠꓬ ꓫꓬꓼ ꓐꓽ ꓡ ꓫꓱꓽ ꓦꓬꓼ ꓠꓬꓲ ꓙꓳˍ ꓡꓳ꓿ ꓙꓵꓻ ꓠꓲꓹ ꓫꓬꓼ ꓐꓽ ꓡ ꓫꓱꓽ ꓟꓽ ꓙꓲ ꓙꓲ ꓗꓷ ꓡꓰ ꓫꓱꓽ ꓦꓬꓼ ꓠꓬꓲ ꓟꓲ ꓙꓳˍ ꓡꓳ꓿ ꓖꓳ ꓡꓱ ꓠꓬꓲ ꓬꓲ ꓪꓽ ꓠꓬ ꓮꓸ ꓫꓵ ꓟꓲ ꓐ ꓡ ꓢꓴ ꓪꓴ-ꓢ ꓤ ꓔꓲ ꓥ ꓟ ꓢꓲ ꓒꓽ ꓬꓰ-ꓢꓴ ꓠꓬ ꓞꓳ ꓤ ꓡꓰ ꓐꓰ ꓙ ꓖꓴ ꓫꓱꓽ꓾ ꓞꓳ ꓤ ꓡꓰ ꓐꓰ ꓜꓽ ꓗꓴꓸ ꓓꓳ ꓗꓴꓸ ꓧꓶꓽ ꓗꓴꓸ ꓪꓽ ꓫꓱꓹ ꓗꓴꓸ ꓕꓱ ꓡꓱ ꓐꓰ ꓙꓳˍ ꓫꓱꓽ꓾ ꓕꓱ ꓡꓱ ꓐꓰ ꓬꓰ ꓗꓪ ꓫꓱꓽ ꓡ ꓞꓳ ꓕꓲ ꓣꓳ ꓟ ꓪꓴ-ꓢ ꓥ ꓢꓰ ꓐꓯ ꓢꓲ ꓠꓬꓲ ꓬꓲ ꓪꓽ ꓓꓵꓽ ꓙꓽ ꓟꓬꓽ ꓫꓱꓽ ꓟꓬꓽ ꓙꓳ ꓡ ꓗꓪ ꓡꓳ꓿ ꓖꓳ ꓡꓱ ꓠꓬꓲ ꓢꓯꓸ ꓠꓯ ꓣꓳ ꓵ ꓪ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓠꓬ ꓬꓲ ꓠꓬ ꓪꓴ-ꓢ ꓥ ꓡꓳ ꓐꓯ ꓟ ꓬꓲ ꓪꓽ ꓟꓲꓽ ꓙꓬ ꓗꓪ ꓶꓻ ꓒꓬꓱꓽ ꓑꓶ ꓡꓰˍ ꓡꓳ꓿ ꓬꓲ ꓪꓽ ꓔꓯ ꓕꓲ ꓪꓽ ꓬꓲ ꓪꓽ ꓔꓯ ꓙꓵꓻ ꓠꓲꓹ ꓪꓴꓽ ꓡ ꓠꓹ ꓟ ꓬꓲ ꓡꓰ ꓟꓳꓸ ꓖꓶˍ ꓡꓳ꓿ ꓥ ꓡꓳ꓿ ꓣꓳ ꓟꓲ ꓠꓯ ꓕꓱ ꓟ ꓗꓪ ꓞꓳ ꓫꓱꓽ ꓔꓬ ꓕꓯ ꓣꓳ ꓟꓽ ꓙꓲ ꓙꓲ ꓗꓷ ꓡꓰ ꓫꓱꓽ ꓦꓬꓼ ꓠꓬꓲ ꓟꓲ ꓔꓳꓹ ꓜꓳꓽ ꓡ ꓗꓪ ꓡꓳ꓿ ꓕꓲ ꓗꓹ ꓕꓲ ꓧꓪ ꓠꓬ ꓣꓳ ꓠꓬ ꓪꓴ-ꓢ ꓔꓯ ꓙꓵꓻ ꓡꓳ꓿ ꓪꓴ-ꓢ ꓗꓴꓷꓼ ꓗꓪ ꓚ ꓔꓬ ꓡꓳ꓿ ꓕꓲ ꓗꓹ ꓕꓲ ꓧꓪ ꓠꓬ ꓣꓳ ꓠꓬ ꓪꓴ-ꓢ ꓔꓯ ꓙꓵꓻ ꓡꓳ꓿ ꓪꓴ-ꓢ ꓠꓲꓹ ꓡꓶꓽ ꓞꓳ ꓔꓬ ꓡꓳ꓿ ꓪꓴ-ꓢ ꓐꓰ ꓕꓲ ꓡꓰ ꓙ ꓫꓴꓽ ꓔꓬ ꓡꓳ ꓐꓰ ꓕꓱ ꓡꓱ ꓐꓰ ꓙꓲˍ ꓟ ꓦꓬꓼ ꓠꓬꓲ ꓗꓪ ꓓꓵꓽ ꓙꓽ ꓟꓬꓽ ꓓꓵꓽ ꓙꓽ ꓪꓴꓽ ꓧꓶ ꓓꓴ ꓮꓽ ꓟꓬꓹ ꓓꓳ ꓡ ꓗꓪ ꓡꓳ꓿ ꓖꓳ ꓡꓱ ꓠꓬ ꓠꓬꓲꓸ ꓠꓬꓲ ꓢꓲ ꓒꓽ ꓬꓰ-ꓢꓴ ꓔꓯ ꓓꓵꓽ ꓙꓽ ꓠꓬꓲ ꓒꓲ-ꓕꓱ ꓬꓳ-ꓦ ꓬ-ꓗꓴ ꓐꓰ ꓬꓲ ꓪꓽ ꓠꓬ ꓢꓲ ꓒꓽ ꓬꓰ-ꓢꓴ ꓔꓯ ꓟꓳꓻˍ ꓡꓳ꓿ ꓢꓲ ꓒꓽ ꓬꓰ-ꓢꓴ ꓶꓻ ꓒꓬꓱꓽ ꓑꓶ ꓡꓰ ꓟ ꓔꓯ ꓟꓳꓻˍ ꓡꓳ꓿ ꓖꓳ ꓡꓱ ꓠꓬꓲ ꓣꓳ ꓕꓱ ꓡꓱ ꓐꓰ ꓙ ꓫꓴꓽ ꓙꓰˍ ꓟ ꓗꓪ ꓮ-ꓐ-ꓣ-ꓦ ꓡꓰ ꓐꓰ ꓣꓳ ꓮꓽ ꓠꓬꓲ ꓕꓯ ꓞꓳ ꓐꓰ ꓓꓵꓽ ꓙꓽ ꓚꓱꓹ ꓔꓯ ꓡꓳ ꓗꓷ ꓢꓲ ꓠꓬꓲ ꓢꓯꓸ ꓠꓯ ꓶꓼ ꓓꓳ ꓫꓱꓹ ꓓꓳ ꓗꓪ ꓣꓳ ꓑ ꓙꓽˍ ꓟ ꓡꓰ ꓐꓰ ꓢꓲ ꓒꓽ ꓬꓰ-ꓢꓴ ꓠꓬ ꓚꓱ ꓚꓱ ꓪꓴ-ꓢ ꓥꓳ꓿ ꓣꓳ ꓔꓯ ꓗꓶꓸ ꓟꓽ ꓗꓴꓸ꓾ ꓣꓳ ꓙꓵꓹ ꓔꓯ ꓙꓵꓻˍ ꓟ ꓠꓬ ꓮꓽ ꓔꓳ ꓟꓽ ꓥ ꓐꓯˍ ꓟ ꓬꓲ ꓡꓰ ꓟꓳꓸ ꓖꓶˍ ꓟ ꓡꓰ ꓐꓰ ꓣꓳ ꓮ ꓟꓶ ꓔꓶ ꓝꓲꓸ ꓧꓪꓽ ꓝꓲꓸ ꓦꓬꓼ ꓠꓬꓲ ꓗꓪ ꓣꓳ ꓙꓲ ꓔꓬ ꓟ ꓠꓬ ꓬꓲ ꓖꓳ ꓟꓽ ꓥ꓿ ꓣꓳ ꓙꓲ ꓔꓬ ꓟ ꓚꓱꓹ ꓠꓬ ꓬꓲ ꓢꓲ ꓟꓽ ꓙꓳ ꓫꓱꓽ ꓟꓽ ꓥ꓿ ꓬꓲ ꓢꓲ ꓙꓳˍ ꓙ ꓖꓴ ꓙꓳˍ ꓧꓹ ꓟ ꓬꓰ ꓔꓬ ꓜꓲꓻ ꓟ ꓬꓰ ꓔꓬ ꓢꓲ ꓒꓽ ꓠꓬ ꓚꓱ ꓚꓱ ꓙꓳˍ ꓐꓯˍ ꓟ ꓣꓳ ꓔꓯ ꓟꓳꓸ ꓖꓶ ꓡ ꓔꓬ ꓟ ꓥ ꓡꓳ꓿ ꓖꓳ ꓡꓱ ꓠꓬꓲ ꓞꓹ ꓝꓲꓸ ꓧꓪꓽ ꓝꓲꓸ ꓦꓬꓼ ꓠꓬꓲ ꓠꓬꓲꓽ ꓠꓽ ꓦꓬꓼ ꓠꓽ ꓗꓪ ꓢꓲ ꓒꓽ ꓬꓰ-ꓢꓴ ꓫꓸ ꓡ ꓟ ꓔꓯ ꓣꓳ ꓕꓱ ꓡꓱ ꓐꓰ ꓙꓽ ꓖꓶ ꓔꓬ ꓟ ꓦꓬꓼ ꓠꓬꓲ ꓗꓪ ꓣꓳ ꓠꓲꓹ ꓟ ꓔꓯ ꓗ ꓗ ꓞꓲꓼ ꓞꓲꓼ ꓡꓰ ꓐꓰ ꓬꓲ ꓢꓲ ꓜꓲ ꓙꓳ ꓡꓰ ꓐꓰ ꓕꓱ ꓡꓱ ꓐꓰ ꓫꓬꓼ ꓕꓵꓼ ꓐ ꓠꓹ ꓟ ꓣꓳ ꓔꓯ ꓐꓯ ꓟꓴ ꓖꓶ ꓡ ꓔꓬ ꓟ ꓥ ꓡꓳ꓿ ꓖꓳ ꓡꓱ ꓠꓬꓲ ꓣꓳ ꓓꓵꓽ ꓙꓽ ꓚꓱꓹ ꓢ ꓕꓲ ꓚꓱꓹ ꓬꓲ ꓐꓰ ꓟꓽ ꓧ ꓟ ꓮꓽ ꓙꓵ ꓔꓯ ꓡꓳ ꓗꓷ ꓢꓲ ꓠꓬꓲ ꓚ ꓜꓲ ꓧꓪꓽ ꓢꓲ ꓟ ꓦꓬꓼ ꓠꓬꓲ ꓗꓪ ꓜꓲꓻ ꓟ ꓧ ꓟ ꓟꓬꓱꓽ ꓪ ꓜꓲ ꓬꓰ ꓐ ꓡ ꓠꓹ ꓟ ꓑꓶꓸ ꓑꓶꓸ ꓡꓰ ꓬꓰ ꓗꓴꓸ ꓠꓹ ꓟ ꓣꓳ ꓔꓯ ꓫꓬꓼ ꓕꓵꓼ ꓗꓪ ꓐꓰ ꓬꓲꓼ ꓠꓬꓲꓸ ꓖꓶ ꓡ ꓔꓬ ꓟ ꓥ ꓡꓳ꓿ ꓮꓽ ꓙꓵ ꓢꓴ ꓫꓬꓼ ꓕꓵꓼ ꓚꓲ ꓡꓯ ꓢ ꓟꓳ꓿